ꓮꓽ ꓙꓵ ꓔꓯ ꓧꓪ ꓧꓪ꓿ ꓠꓬꓲ ꓠꓬꓲ ꓟ ꓢꓲ ꓫꓸ ꓕꓳ ꓶ ꓠꓬ ꓬꓳ-ꓦ ꓕꓳ ꓶ 13 ꓕꓱ 21 ꓞꓲ ꓗꓪ ꓐꓰ 33 ꓞꓲ ꓗꓪ ꓛꓲ ꓐꓰ 36 ꓞꓲ ꓗꓪ ꓐꓰ 38 ꓞꓲ ꓗꓪ ꓛꓲ ꓥ ꓡꓳ꓿ ꓬꓰ-ꓢꓴ ꓕꓱ ꓡꓱ ꓐꓯ ꓗꓷ ꓠꓬ ꓬꓲ ꓠꓲꓹ ꓟ ꓫꓸ ꓠꓬꓲ ꓐꓰ ꓢꓷꓸ ꓙ ꓟꓳ ꓙ ꓢꓲ ꓥꓪ ꓔꓱꓹ ꓔꓱꓹ ꓠꓴ ꓪꓽ ꓔꓯ ꓐꓯ ꓖꓶˍ ꓠꓬꓲ ꓠꓴ ꓪꓽ ꓗꓪ ꓟ ꓕꓲ ꓣꓳ ꓡꓰ ꓥꓪ ꓔꓯ ꓪꓴꓽ ꓙꓽ ꓖꓶˍ ꓥꓳ ꓐꓯ ꓡꓳ꓿ ꓛꓳꓽ ꓒꓯꓹ ꓐꓴ ꓠꓬ ꓬꓲ ꓮꓽ ꓟ ꓔꓯ ꓐꓯˍ ꓟ ꓟꓽ ꓢꓷꓸ ꓠꓬꓲ ꓡꓳꓸ ꓡꓯꓽ ꓘꓳˍ ꓡꓳ꓿ ꓖꓳ ꓕꓯ ꓬꓰ-ꓢꓴ ꓠꓲꓹ ꓠꓵˍ ꓟ ꓛꓳꓽ ꓒꓯꓹ ꓖꓳ ꓕꓲ ꓣꓳ ꓠꓬ ꓬꓰ-ꓢꓴ ꓒ ꓕꓲ ꓮꓽ ꓗꓪ ꓗꓳꓺ ꓔꓬ ꓡꓳ꓿ ꓖꓳ ꓡꓱ ꓠꓬꓲ ꓢꓲ-ꓟꓴ ꓒꓲ-ꓕꓱ ꓡꓰ ꓬꓲ ꓔꓯ ꓟꓶ ꓥꓳꓽ ꓡꓵꓹ ꓢꓲ ꓬꓲ ꓮꓽ ꓟ ꓔꓯ ꓐꓯˍ ꓟ ꓥꓪ ꓠꓴ ꓔꓯ ꓐꓯ ꓖꓶ ꓡꓯ ꓐꓯ ꓡꓳ꓿ ꓬꓲ ꓠꓬ ꓬꓲ ꓖꓳ ꓡꓱ ꓬꓰ-ꓢꓴ ꓒ ꓕꓲ ꓗꓪ ꓗꓳꓺ ꓞꓹ ꓢꓲ ꓢꓲ ꓒꓽꓳ ꓮꓽ ꓟ ꓥ ꓡ ꓐꓰ ꓠ ꓠꓬꓲˍ ꓡꓳ꓿ ꓖꓳ ꓕꓯ ꓬꓰ-ꓢꓴ ꓡꓰ ꓒꓳꓹ ꓖꓶ ꓢꓲ ꓥꓪ ꓡꓰ ꓑ ꓑ ꓮꓸ ꓔꓲꓸ ꓤ ꓓꓲꓹ ꓢꓲ ꓮꓽ ꓟ ꓔꓯ ꓖꓶ ꓙꓽˍ ꓠꓬ ꓖꓳ ꓟ ꓥꓳ ꓐꓯ ꓢꓲ ꓬꓲ ꓡꓰ ꓑ ꓑ ꓮꓸ ꓔꓲꓸ ꓤ ꓓꓲꓹ ꓗꓷ ꓠꓬ ꓘꓹ-ꓡꓲꓳ ꓢꓴ ꓢꓲ-ꓟꓳ ꓬꓲ ꓤ ꓬꓴ-ꓔ ꓔꓯ ꓖꓶˍ ꓡꓳ꓿ ꓑ ꓑ ꓖꓳ ꓟ ꓬꓴ-ꓔ ꓣꓳ ꓢꓲ ꓜꓽ ꓗꓷ ꓠꓬ ꓢ-ꓓꓯ ꓬꓲ ꓔꓯ ꓓꓵꓽ ꓡꓰꓳ꓿ ꓖꓳ ꓡꓱ ꓠꓬꓲ ꓬꓰ-ꓢꓴ ꓡꓰ ꓬꓲ ꓔꓯ ꓠꓴ ꓮꓸ ꓫꓵ ꓬꓰˍ ꓐꓯ ꓠꓬ ꓮꓸ ꓟꓲꓸ ꓬꓰ ꓐꓯ ꓖꓶˍ ꓡꓳ꓿ ꓬꓲ ꓮꓸ ꓫꓵ ꓪꓴꓸ ꓠꓬꓲ ꓬꓲ ꓔꓯ ꓕꓱ ꓡꓱ ꓐꓯˍ ꓟ ꓔꓯ ꓚ ꓚ ꓐꓰ ꓗꓳꓺ ꓔꓬ ꓢꓴ ꓕꓲ ꓣꓳˍ ꓟꓲ ꓟꓽ ꓢꓷꓸ꓿ ꓬꓴ-ꓔ ꓠꓽ ꓒꓴ ꓫ ꓢꓴ ꓥ ꓠꓬꓲ ꓑꓮꓲ ꓬꓰˍ ꓟ ꓗꓪ ꓣꓱꓽ ꓬꓯꓼˍ ꓟ ꓖꓴꓽ ꓜꓴꓽ ꓪꓴꓻ ꓬꓰ ꓠꓹ ꓟ ꓥ ꓠꓬ ꓞꓳ ꓫꓸ ꓔꓯ ꓕꓲ ꓫꓵꓽ ꓖꓶ ꓠꓹ ꓟ ꓬꓰ-ꓢꓴ ꓡꓰ ꓬꓲ ꓔꓯ ꓖꓳ ꓡꓱ ꓐꓯ ꓖꓶˍ ꓟ ꓥ ꓐꓷˍ ꓥꓳ ꓐꓰ ꓓꓵꓽ ꓙꓽ ꓢꓴ ꓕꓲ ꓐꓱ ꓙꓳˍ ꓡꓳ꓿ ꓖꓳ ꓡꓱ ꓠꓬ ꓑ ꓑ ꓖꓳ ꓟ ꓬꓴ-ꓔ ꓣꓳ ꓟꓶ ꓡꓰ ꓗꓷ ꓗꓸ ꓠꓯ ꓬꓲ ꓠꓬ ꓞꓼ ꓐꓰ ꓓꓳ ꓙꓰˍ ꓡꓳ꓿ ꓖꓳ ꓕꓯ ꓠꓬ ꓢ ꓘꓪꓽ ꓥ ꓡꓳ꓿ ꓬꓲ ꓓꓳ ꓙꓰ ꓗꓸ ꓠꓯ ꓬꓰ-ꓢꓴ ꓡꓰ ꓮ ꓟꓶ ꓡ ꓞꓳ ꓮ ꓐꓲ ꓟꓬꓱꓽ ꓓꓳꓽ ꓓꓳ ꓡꓺꓳ꓿ ꓪꓴ-ꓢ ꓟꓲ ꓬꓲ ꓗꓪ ꓐꓰ ꓟꓬꓱꓽ ꓓꓳꓽ ꓟꓶˍ ꓡꓳ꓿ ꓡ ꓞꓳ ꓮ ꓐꓲ ꓗꓪ ꓐꓰ ꓪꓴ-ꓢ ꓟꓬꓱꓽ ꓓꓳꓽ ꓟꓶˍ ꓠꓬ ꓪꓴ-ꓢ ꓡꓰ ꓬꓲ ꓔꓯ ꓟꓲ ꓟꓬꓱꓽ ꓓꓳꓽ ꓖꓶˍ ꓥꓳ꓿ ꓠꓲꓹ ꓞ ꓬꓲ ꓔꓯ ꓟꓬꓱꓽ ꓓꓳꓽ ꓖꓶ ꓡ ꓥꓳ꓿ ꓤ ꓠꓱ ꓤ ꓒꓴ ꓥꓪ ꓠꓬ ꓠꓴ ꓪꓽ ꓐꓰ ꓕꓲ ꓐꓹ ꓤ ꓡꓰ ꓔꓬ ꓥꓳ꓿ ꓠꓴ ꓪꓽ ꓟꓲ ꓥꓪ ꓔꓯ ꓧꓪꓸ ꓥꓳ꓿ ꓥꓪ ꓙꓲˍ ꓟ ꓗꓪ ꓠꓴ ꓪꓽ ꓙꓰ ꓟꓽ ꓐ ꓡ ꓐꓰ ꓬꓴ-ꓔ ꓡ ꓞꓳ ꓔꓯ ꓥꓪ ꓐꓯ ꓗꓷ ꓟ ꓡꓰ ꓐꓰ ꓮ ꓟꓶ ꓠꓴ ꓪꓽ ꓔꓯ ꓟꓲ ꓥꓪ ꓐꓯ ꓥꓳ ꓐꓯ ꓡꓳ꓿ ꓢꓲ-ꓟꓴ ꓒꓲ-ꓕꓱ ꓡꓰ ꓬꓲ ꓔꓯ ꓢꓲ ꓒꓽꓳ ꓠꓴ ꓮ ꓡꓲ ꓗꓪ ꓙꓰˍ ꓐꓯ ꓡ ꓐꓰ ꓠ ꓠꓬꓲˍ ꓕꓯ ꓬꓰ-ꓢꓴ ꓡꓰ ꓒꓳꓹ ꓖꓶ ꓢꓲ ꓥꓪ ꓙꓲˍ ꓟ ꓗꓪ ꓮ ꓟꓶ ꓠꓴ ꓥꓪ ꓔꓯ ꓞꓳ ꓙꓰ ꓟꓽ ꓐ ꓡ꓿ ꓖꓳ ꓡꓱ ꓥ ꓟꓲ ꓗꓸ ꓠꓯꓸ ꓠꓬ ꓠꓴ ꓞꓳ ꓡ ꓥꓳ ꓐꓯ ꓖꓶˍ ꓡꓳ꓿ ꓒꓲ-ꓕꓱ ꓡꓰ ꓬꓲ ꓔꓯ ꓢꓲ ꓒꓽꓳ ꓮ ꓡꓲ ꓗꓹ ꓠꓬꓲ ꓮ ꓟꓶ ꓠꓴ ꓔꓯ ꓥꓪ ꓞꓳ ꓙꓰ ꓟꓽ ꓐ ꓡ ꓡ꓿ ꓠꓴ ꓐꓱ ꓶ ꓥꓪꓸ ꓢꓯꓼ ꓟꓬꓽ ꓟꓲ ꓖꓶ ꓗꓷ ꓠꓲꓹ ꓫꓵˍ ꓡꓳ ꓫꓴ ꓥꓳ ꓐꓯ ꓡꓳ꓿ ꓬꓰ-ꓢꓴ ꓡꓰ ꓒꓳꓹ ꓖꓶ ꓢꓲ ꓥꓪ ꓐꓱ ꓶ ꓠꓴ ꓢꓯꓼ ꓟꓬ ꓖꓶ ꓗꓷ ꓐꓯ ꓡ꓿ ꓠꓴ ꓔꓯ ꓥꓪ ꓔꓱꓹ ꓔꓱꓹ ꓐꓯ ꓖꓶ ꓠꓬꓲ ꓮ ꓒꓵ ꓟꓽ ꓐꓵ ꓢꓰꓽ ꓕꓯ ꓡꓰ ꓠꓴ ꓥꓪ ꓔꓯ ꓟꓽ ꓣꓷꓠꓸ ꓟ ꓢ ꓧꓪꓹ ꓖꓶ ꓡꓰˍ ꓥꓳ ꓐꓯ ꓖꓶˍ ꓡꓳ꓿